ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓠꓬꓲ ꓠꓬꓲ ꓠꓬ ꓣꓳ ꓤ ꓠꓱ ꓤ ꓐꓴ ꓬꓲ ꓪꓽ ꓚꓵ ꓚꓵ ꓠꓲꓹ ꓫꓵˍ ꓟ ꓠꓬ ꓫꓵꓽ ꓥ ꓡ ꓐꓯˍ ꓟ ꓕꓲ ꓒꓳꓹ ꓗꓪ ꓐꓰ ꓢꓷ ꓙ ꓟꓳ ꓙ ꓩꓴ ꓡ ꓥꓳ꓿ ꓠꓴ ꓠꓬ ꓙꓵꓻ ꓦꓲ ꓫꓵꓸ ꓒ ꓕꓲ ꓣꓳ ꓥ ꓡ꓾ ꓙꓽ ꓫꓬꓻ ꓢꓴ ꓕꓲ ꓣꓳ ꓥ ꓡ꓾ ꓙꓲ ꓗꓪ ꓪꓴꓽ ꓒꓲꓼ ꓚ ꓢꓴ ꓕꓲ ꓣꓳ ꓥ ꓡ꓾ ꓑꓶꓸ ꓖꓶ ꓢꓴ ꓕꓲ ꓣꓳ ꓥ ꓡ꓾ ꓕꓱ ꓟ ꓔꓯ ꓤ ꓠꓱ ꓤ ꓐꓴ ꓠꓬ ꓟꓽ ꓚ ꓡ꓿ ꓖꓳ ꓟ ꓡꓰ ꓐꓰ ꓢꓷꓸ ꓠꓲꓹ ꓙꓳ ꓒ ꓥ ꓡ꓾ ꓮꓽ ꓘꓶꓸ ꓛꓲ ꓟꓬꓱ ꓙꓳ ꓢꓯꓸ ꓐꓲ ꓔꓯ ꓢꓴ ꓥ ꓡ꓾ ꓮꓽ ꓘꓶꓸ ꓛꓲ ꓓꓻ ꓢꓴ ꓥ ꓡ꓾ ꓕꓱ ꓟ ꓔꓯ ꓥ ꓟꓲ ꓬꓲ ꓪꓽ ꓟꓽ ꓚ ꓡ꓿ ꓬꓲ ꓪꓽ ꓐꓱ ꓶ ꓜꓽ ꓓꓴ ꓖꓪꓽ ꓓꓴ ꓟꓬꓱ ꓬꓲ ꓢꓰꓼ ꓕꓴ ꓖꓶ ꓔꓬ ꓟ ꓔꓯ ꓢꓷꓸ ꓥ ꓟꓲ ꓕꓱ ꓟ ꓠꓬ ꓬꓲ ꓪꓽ ꓐꓱ ꓶ ꓣꓳ ꓚ ꓟ ꓟꓽ ꓥ꓿ ꓬꓲ ꓪꓽ ꓠꓲꓹ ꓫꓵˍ ꓟ ꓬꓲ ꓪꓴꓸ ꓕꓲ ꓟ ꓗꓪ ꓟꓽ ꓐ꓿ ꓬꓲ ꓪꓽ ꓐꓱ ꓶ ꓠꓬ ꓚꓵ ꓚꓵ ꓣꓳ ꓚ ꓟ ꓐꓰ ꓣꓳ ꓠꓲꓹ ꓗꓪ ꓐꓰ ꓚꓵ ꓚꓵ ꓠꓲꓹ ꓫꓵˍ ꓟ ꓠꓬ ꓬꓲ ꓚꓵ ꓐꓰ ꓠꓴ ꓠꓲꓹ ꓥ ꓡꓳ꓿ ꓣꓳ ꓠꓬ ꓤ ꓠꓱ ꓤ ꓐꓴ ꓐꓱ ꓶ ꓬꓲ ꓚꓵ ꓖꓶ ꓟꓽ ꓐ ꓡ ꓟ ꓟꓽ ꓥ ꓠꓬ ꓬꓲ ꓚꓵ ꓕꓲ ꓢꓯꓸ ꓡꓰ ꓖꓶ ꓐ ꓡ ꓟ ꓑꓶꓸ ꓓꓴ ꓣꓳ ꓚꓲ ꓛꓬ ꓝꓴꓲ ꓙꓳ ꓪ ꓡꓰ ꓓꓳ ꓙ ꓟꓶ ꓓꓴ ꓥ ꓟꓲ ꓙꓳˍ ꓥꓳ꓿ ꓣꓳ ꓠꓲꓹ ꓠꓲ ꓟꓬꓱꓽ ꓗꓪ ꓙꓰˍ ꓕꓯ ꓟꓽ ꓥ ꓠꓬ ꓕꓲ ꓗ ꓗ ꓙꓰˍ ꓕꓯ ꓦꓲ ꓗꓪ ꓐꓰ ꓓꓳ ꓙꓰˍ ꓕꓯ ꓤ ꓠꓱ ꓤ ꓐꓴ ꓐꓰ ꓟꓽ ꓝꓲ ꓡꓲ ꓘꓳ ꓟꓽ ꓫꓱꓹ ꓡꓲ ꓘꓳ ꓟꓽ ꓙꓲ ꓕꓱ ꓡꓱ ꓙꓳ ꓡꓰ ꓕꓲ ꓥ ꓟꓲ ꓚꓲ ꓛꓬ ꓝꓴꓲ ꓙꓳ ꓪ ꓡꓰ ꓓꓳ ꓙ ꓓꓴ ꓥ ꓟꓲ ꓙꓳˍ ꓡꓳ꓿ ꓕꓱ ꓡꓱ ꓐꓯˍ ꓟ ꓠꓬ ꓣꓳ ꓔꓯ ꓝꓴꓲ ꓙꓳˍ ꓡꓳ ꓐꓰ ꓓꓳ ꓙ ꓝꓲ ꓟ ꓟꓽ ꓥ꓿ ꓤ ꓠꓱ ꓤ ꓐꓴ ꓔꓯ ꓠꓴ ꓠꓲꓹ ꓟꓸ ꓖꓶ ꓠꓹ ꓟ ꓔꓯ ꓐꓰ ꓠꓲꓹ ꓫꓵˍ ꓟ ꓥ ꓡꓳ꓿ ꓤ ꓠꓱ ꓤ ꓐꓴ ꓔꓯ ꓣꓱꓽ ꓙ ꓡꓳꓸ ꓙˍ ꓟ ꓠꓬ ꓫꓸ ꓔ ꓥ ꓟꓲ ꓕꓱ ꓟ ꓠꓬ ꓕꓲ ꓞꓲꓼ ꓟ ꓥ꓿ ꓤ ꓠꓱ ꓤ ꓣꓳˍ ꓟ ꓕꓲ ꓙꓵꓹ ꓕꓲ ꓢꓲ ꓕꓲ ꓪꓽ ꓠꓲꓹ ꓠꓴ ꓡꓲ ꓘꓳ ꓢꓲ ꓔꓬ ꓐ ꓡ ꓟ ꓥ ꓡꓳ꓿ ꓬꓲ ꓪꓽ ꓪꓴꓽ ꓡ ꓕꓯ ꓠꓬ ꓬꓲ ꓪꓽ ꓚꓲ ꓛꓬ ꓔꓬ ꓡꓰ ꓟ ꓥ ꓡꓳ꓿ ꓬꓲ ꓪꓽ ꓚꓲ ꓛꓬ ꓜꓶꓻ ꓐꓱ ꓶ ꓢꓰꓼ ꓕꓴ ꓙꓰ ꓡꓰ ꓟ ꓥ ꓡꓳ꓿ ꓬꓲ ꓪꓽ ꓚꓲ ꓛꓬ ꓠꓲꓹ ꓫꓵˍ ꓟ ꓠꓬ ꓣꓳ ꓔꓯ ꓡꓰ ꓥ ꓡꓳ꓿ ꓣꓳ ꓠꓲꓹ ꓗꓪ ꓐꓰ ꓠꓴ ꓠꓲꓹ ꓥ ꓡꓳ꓿ ꓕꓱ ꓡꓱ ꓐꓯˍ ꓟ ꓠꓬ ꓒꓴ ꓫꓵ ꓧꓪ ꓠꓹ ꓟ ꓟꓬꓱꓽ ꓬꓲ ꓟꓽ ꓛꓵ ꓐꓯˍ ꓟ ꓟꓽ ꓥ꓿ ꓖꓳ ꓡꓱ ꓥ ꓟꓲ ꓤ ꓠꓱ ꓤ ꓐꓱ ꓶ ꓕꓱ ꓟ ꓠꓬ ꓟꓽ ꓣꓱꓽ ꓚ ꓟ ꓔꓯ ꓐꓰ ꓠꓲꓹ ꓫꓵˍ ꓟ ꓥ ꓡꓳ꓿ ꓬꓲ ꓟꓶ ꓕꓲ ꓚꓬ ꓗꓪ ꓤ ꓠꓱ ꓤ ꓐꓴ ꓐꓰ ꓕꓲ ꓪꓽ ꓗꓸ ꓗꓸ ꓛꓲ ꓛꓲ ꓠꓲꓹ ꓠꓴ ꓡꓰ ꓘꓳ ꓠꓹ ꓟ ꓬꓲ ꓙꓲ ꓟꓽ ꓖꓶ ꓗꓷ ꓡꓰ ꓟ ꓑꓶꓸ ꓓꓴ ꓠꓲꓹ ꓟ ꓟꓽ ꓢ ꓢꓴ ꓮꓽ ꓟꓬꓹ ꓔꓬ ꓐꓷˍ ꓥꓳ꓿ ꓖꓳ ꓟ ꓑꓶꓸ ꓓꓴ ꓤ ꓠꓱ ꓤ ꓐꓴ ꓚꓲ ꓚꓲ ꓠꓲꓹ ꓫꓵˍ ꓟ ꓠꓬ ꓠꓴ ꓠꓲꓹ ꓐꓰ ꓐꓰ ꓓꓳ ꓡꓰ ꓟ ꓥꓳ꓿ ꓬꓲ ꓪꓽ ꓠꓬ ꓬꓲ ꓪꓽ ꓫꓸ ꓕꓱˍ ꓟ ꓬꓲ ꓪꓽ ꓟꓸ ꓖꓶ ꓠꓲꓹ ꓫꓵˍ ꓟ ꓔꓯ ꓠ ꓠꓹ ꓝꓲ ꓠꓲꓹ ꓫꓵˍ ꓡꓳ꓿ ꓬꓲ ꓪꓽ ꓫꓸ ꓕꓱ ꓕꓯ ꓠꓱꓸ ꓐꓯ ꓟꓬꓱꓽ ꓟꓽ ꓬꓲ ꓬꓲ ꓪꓽ ꓐꓯ ꓖꓶ ꓔꓯ ꓡꓰ ꓠ ꓠꓹ ꓝꓲ ꓠꓲꓹ ꓫꓵˍ ꓟ ꓥ ꓡꓳ꓿ ꓬꓲ ꓪꓽ ꓐꓰ ꓕꓲ ꓪꓺꓼ ꓡꓳ ꓖꓳ ꓞꓲ ꓠꓲꓹ ꓫꓵˍ ꓡꓳ꓿ ꓬꓲ ꓪꓽ ꓔꓯ ꓮꓽ ꓠꓱ ꓟꓸ ꓟꓲ ꓚ ꓖꓶ ꓞꓲ ꓠꓲꓹ ꓫꓵˍ ꓡꓳ꓿ ꓬꓲ ꓪꓽ ꓟꓽ ꓬꓲꓼ ꓟꓶ ꓢꓲ ꓕꓯ ꓬꓲ ꓪꓽ ꓒ ꓕꓲ ꓗꓪ ꓔꓬ ꓞꓲ ꓠꓲꓹ ꓫꓵˍ ꓡꓳ꓿ ꓤ ꓠꓱ ꓤ ꓐꓴ ꓠꓬ ꓣꓳ ꓟꓽ ꓙ ꓟꓶˍ ꓟ ꓙꓲ ꓗꓪ ꓪꓴꓽ ꓡ ꓟ ꓥ ꓡꓳ꓿ ꓖꓳ ꓟ ꓑꓶꓸ ꓓꓴ ꓕꓱ ꓕꓲ ꓙꓲ ꓗꓪ ꓐꓰ ꓬꓲ ꓪꓽ ꓚꓵ ꓚꓵ ꓠꓲꓹ ꓫꓵˍ ꓟ ꓔꓯ ꓣꓳ ꓐ ꓡ ꓟꓬ ꓛꓲ ꓬꓲ ꓖꓶ ꓓꓴ ꓬꓲ ꓡꓰ ꓬꓲ ꓪꓽ ꓠꓲꓹ ꓫꓵˍ ꓟ ꓔꓯ ꓬꓲ ꓖꓶ ꓠꓹ ꓟ ꓠꓬ ꓬꓲ ꓪꓽ ꓣꓳˍ ꓟ ꓕꓲ ꓠꓬꓲ ꓕꓲ ꓢꓲ ꓣꓳ ꓠꓲꓹ ꓗꓪ ꓬꓲ ꓚꓱ ꓙꓳˍ ꓟ ꓔꓯ ꓕꓽ ꓟꓲ ꓡꓲ ꓝꓲ꓿